RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓒꓽ ꓬꓰ-ꓢꓴ ꓙꓲ-ꓢꓴ ꓔꓯ ꓢꓲ ꓪꓰ ꓐꓱ ꓖꓶˍ ꓟ ꓑꓮꓲ ꓦꓬꓼ ꓠꓬꓲ ꓥ ꓡꓳ꓿ ꓠꓬꓲꓸ ꓠꓬꓲ 4 ꓦ ꓟ 10 ꓠꓬꓲ 2022 ꓘꓳꓼ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 19 ꓕꓱ 35 ꓝꓲꓸ ꓗꓪ ꓐꓰ 40 ꓝꓲꓸ ꓗꓪ ꓛꓲ ꓟꓸ ꓢꓲꓽ ꓥꓴ꓿ ꓬꓰ-ꓢꓴ ꓔꓬ ꓗꓪ ꓛꓲ ꓡ ꓠꓬꓲ ꓕꓳ ꓡ ꓟꓴꓽ ꓤ ꓕꓯꓽ ꓢꓲ ꓗꓪ ꓬꓲ ꓪꓽ ꓚꓲꓸ ꓛꓬ ꓐꓴ ꓞꓶꓽ ꓘꓳꓹ ꓖꓶ ꓢꓲ ꓬꓰ-ꓢꓴ ꓔꓯ ꓜꓶꓽ ꓝꓲˍ ꓡꓳ꓿ ꓬꓲ ꓜꓶꓽ ꓙꓰ ꓔꓬ ꓕꓯ ꓑ ꓫꓬꓼ ꓐꓴ ꓠꓬ ꓚ ꓖꓴ ꓗꓪ ꓐꓴ ꓞꓶꓽ ꓘꓳꓹ ꓖꓶ ꓢꓲ ꓬꓲ ꓪꓽ ꓮꓽ ꓛꓬ ꓪꓽ ꓚꓲ ꓔꓯꓹ ꓗꓪ ꓬꓲꓼ ꓙꓰ ꓔꓬ ꓕꓯ ꓚꓳ ꓒꓯꓹ ꓬꓲ ꓜꓴꓻ ꓬꓲ ꓟꓯꓼ ꓠꓬ ꓬꓲ ꓪꓽ ꓟꓳꓻ ꓗꓷˍ ꓟ ꓪꓽ ꓠꓬꓲˍ ꓟ ꓟꓲꓽ ꓑꓶꓸ ꓓꓴ ꓗꓹ ꓛꓲ ꓔꓴ ꓡ ꓢꓲ ꓢꓯꓸ ꓓꓽ ꓟ ꓡꓰ ꓪꓴ-ꓢ ꓔꓯ ꓫꓱꓸ ꓖꓶ ꓢꓲ ꓠꓬꓲ ꓢꓲ ꓒꓽ ꓟꓲ ꓗꓪ ꓐꓰ ꓡꓻˍ ꓟ ꓪꓸ ꓔꓲ ꓠꓬ ꓶꓼ ꓙꓳ ꓫꓱꓸ ꓙꓳ ꓝꓲ꓾ ꓟꓴꓽ ꓗꓪ ꓗꓪ ꓢꓲ ꓡꓲ ꓟ ꓙꓳ ꓝꓲ꓾ ꓟꓴ ꓡꓳꓸ ꓗꓪ ꓟꓲ ꓓꓳꓽ ꓙꓳ ꓝꓲ ꓐꓯˍ ꓡꓳ꓿ ꓢꓳ ꓜꓴꓻ ꓗꓪ ꓟ ꓒ-ꓡꓲ-ꓢꓷ ꓐꓴ ꓕꓯ ꓐꓱ ꓠꓬ ꓬꓲ ꓔꓯ ꓟꓸ ꓒꓽꓳ꓾ ꓠꓴ ꓚꓳ ꓒꓯꓹ ꓐꓴ ꓔꓯ ꓕ ꓢꓲ ꓟꓽ ꓪꓳꓹ ꓔꓬ ꓝꓲ ꓐꓯˍ ꓡꓳ꓿ ꓬꓲ ꓡꓲꓽ ꓬꓲ ꓪꓽ ꓔꓯ ꓠꓴ ꓪꓽ ꓔꓯ ꓥꓪ ꓐꓯ ꓖꓶˍ ꓠꓬꓲ ꓬꓲ ꓪꓽ ꓟꓽ ꓪꓳꓹ ꓐꓰ ꓔꓬ ꓕꓯ ꓠꓽ ꓬꓸ ꓛꓲ ꓕꓱ ꓟꓬ ꓟ ꓘꓴ ꓔꓴ ꓡ ꓥꓴ ꓐꓯˍ ꓡꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓶ ꓗꓪ ꓣꓳ ꓐꓳ ꓡꓳꓸ ꓟꓴ ꓗꓷ ꓕꓯ ꓠꓬ ꓢꓲ ꓒꓽ ꓬꓰ-ꓢꓴ ꓙꓲ-ꓢꓴ ꓠꓬ ꓙꓱ-ꓣꓴ-ꓢ-ꓡꓱ ꓗꓪ ꓕꓳ ꓡ ꓟꓳꓽ ꓤ ꓕꓲ ꓘꓹ ꓜꓶꓽ ꓢꓲ ꓠꓬꓲ ꓙꓱ-ꓣꓴ-ꓢ-ꓡꓱ ꓡꓳ ꓒꓱ ꓗꓪ ꓡꓻˍ ꓟ ꓥ ꓡꓳ꓿ ꓚ ꓖꓴ ꓗꓪ ꓑ ꓫꓬꓼ ꓐꓴ ꓠꓬ ꓢꓲ ꓒꓽ ꓬꓰ-ꓢꓴ ꓙꓲ-ꓢꓴ ꓔꓯ ꓬꓲ ꓪꓽ ꓐꓴ ꓞꓶꓽ ꓢꓲ ꓑꓴ ꓡꓰ ꓘꓳꓽ ꓢꓲ ꓠꓬꓲ ꓘꓳ ꓣꓴˍ ꓟ ꓥ ꓡꓳ꓿ ꓑ ꓫꓬꓼ ꓐꓴ ꓓꓴꓽ ꓙꓽˍ ꓟ ꓠꓬ ꓟꓲ ꓠꓯ ꓗꓪ ꓙꓲˍ ꓟ ꓪꓸ ꓔꓲ ꓕꓲ ꓣꓳ ꓥ ꓡꓳ ꓐꓰ ꓑ ꓫꓬꓼ ꓐꓴ ꓠꓬ ꓓꓴꓽ ꓙꓽ ꓢꓲ ꓠꓬꓲ ꓘꓳ ꓣꓴˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓬ ꓟꓲ ꓠꓯ ꓗꓪ ꓙꓲˍ ꓟ ꓪꓸ ꓔꓲ ꓐꓴˍ ꓡꓰ ꓬꓲ ꓠꓬ ꓟꓽ ꓥ꓿ ꓟꓴꓽ ꓗꓪ ꓕꓯꓽ ꓢꓲ ꓗꓪ ꓙꓲˍ ꓟ ꓪꓸ ꓔꓲ ꓕꓲ ꓣꓳˍ ꓡꓰ ꓐꓰ ꓡꓻˍ ꓟ ꓥ ꓡꓳ꓿ ꓑ ꓫꓬꓼ ꓐꓴ ꓓꓴꓽ ꓙꓽˍ ꓪ ꓡꓰ ꓐꓰ ꓢꓲ ꓒꓽ ꓬꓰ-ꓢꓴ ꓙꓲ-ꓢꓴ ꓠꓬ ꓟꓽ ꓒꓬꓱꓼ ꓡ ꓟꓽ ꓬꓰ ꓖꓶ ꓡ ꓕꓯ ꓑ ꓫꓬꓼ ꓐꓴ ꓠꓬ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓕꓯꓽ ꓢꓲ ꓕꓯ ꓔꓶꓸ ꓠꓹ ꓟ ꓐꓱ ꓶ ꓘꓴ ꓔꓴˍ ꓟ ꓥ ꓡꓳ꓿ ꓣꓳ ꓟꓲ ꓠꓯ ꓞꓳ ꓤ ꓐꓴ ꓠꓬ ꓣꓳ ꓓꓴꓽ ꓙꓽˍ ꓪ ꓡꓰ ꓐꓰ ꓟꓽ ꓒꓬꓱꓼ ꓡ ꓕꓯ ꓠꓬ ꓥꓳꓽ ꓡꓰˍ ꓟ ꓔꓯ ꓟꓽ ꓓꓴꓽ ꓙꓽ ꓙꓽ ꓬꓰ ꓗꓴꓸ ꓢꓴ ꓐꓴ ꓥ ꓡꓳ꓿ ꓕꓱ ꓡꓱ ꓐꓰ ꓟꓲ ꓠꓯ ꓞꓳ ꓤ ꓐꓴ ꓬꓰ ꓗꓷ ꓟ ꓟꓲꓽ ꓕꓯꓽ ꓫꓵꓽ ꓗꓪ ꓙꓲˍ ꓟ ꓐꓰ ꓟꓽ ꓙꓲˍ ꓟ ꓠꓬ ꓮ ꓕꓯ ꓥ ꓟꓲ ꓙꓳˍ ꓟ ꓔꓯ ꓡꓳꓸ ꓟꓳꓻ ꓪ ꓔ ꓟ ꓥ ꓡꓳ꓿ ꓣꓳ-ꓟꓲ ꓠꓯ ꓞꓳ ꓤ ꓕꓲ ꓣꓳ ꓠꓬ ꓮ ꓟꓬ ꓛꓲ ꓙꓲꓹ ꓫꓵꓽ ꓡ ꓞꓳ ꓕꓲ ꓪꓽ ꓥ ꓟꓲ ꓝꓴꓲ ꓬꓰ ꓗꓴꓸ ꓢꓴ ꓐꓴ ꓥ ꓡꓳ꓿ ꓢꓲ ꓒꓽ ꓬꓰ-ꓢꓴ ꓙꓲ-ꓢꓴ ꓠꓬ ꓙꓲˍ ꓟ ꓟꓲꓽ ꓮꓽ ꓟꓬꓹ ꓫꓵꓽ ꓔꓯ ꓬꓰ ꓗꓷ ꓟ ꓪꓴꓸ ꓠꓬꓲ ꓑ ꓫꓵꓽ ꓐꓴ ꓠꓬ ꓬꓲ ꓔꓯ ꓮꓽ ꓟꓬꓹ ꓛꓲ ꓓꓳꓹ ꓟꓳꓸ ꓫꓱꓸ ꓖꓶˍ ꓟ ꓥ ꓡꓳ꓿ ꓖꓳ ꓡꓱ ꓥ ꓟꓲ ꓬꓲ ꓪꓽ ꓓꓴꓽ ꓙꓽˍ ꓪ ꓡꓰ ꓟꓽ ꓒꓬꓱꓼ ꓡ ꓕꓯ ꓠꓬ ꓬꓲ ꓔꓯ ꓡꓯꓼ ꓐꓳ ꓔꓶꓸ ꓓꓴ ꓗꓪ ꓕꓯ ꓔꓶꓸ ꓗꓷ ꓠꓹ ꓟ ꓐꓱ ꓶ ꓬꓲ ꓔꓯ ꓘꓴ ꓔꓴˍ ꓟ ꓥ ꓡꓳ꓿ ꓣꓳ-ꓟꓲ ꓠꓯ ꓗꓪ ꓞꓳ ꓙꓳ ꓢꓯꓸ ꓔꓬ ꓟ ꓙꓵꓹ ꓗꓪ ꓣꓳ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓙꓲ-ꓢꓴ ꓡꓰ ꓣꓳ ꓔꓯ ꓐꓯ ꓟꓸ ꓖꓶ ꓡ ꓟ ꓠꓬ ꓡꓯꓼ ꓐꓳ ꓔꓶꓸ ꓓꓴ ꓔꓯ ꓡꓳꓸ ꓢꓲ ꓠꓬꓲ ꓞꓳ ꓫꓱꓽ ꓠꓹ ꓟ ꓐꓱ ꓶ ꓣꓳ ꓔꓯ ꓮ ꓕꓯ ꓥ ꓟꓲ ꓟꓸ ꓖꓶˍ ꓟ ꓥ ꓡꓳ꓿ ꓡꓯꓼ ꓐꓳ ꓔꓶꓸ ꓓꓴ ꓙ ꓖꓴ ꓞꓳ ꓫꓱꓽˍ ꓕꓯ ꓠꓬ ꓣꓳ ꓔꓯ ꓫꓸ ꓓꓴ ꓟꓶꓽ ꓓꓴ ꓥ ꓟꓲ ꓮꓽ ꓟꓬꓹ ꓛꓲ ꓔꓳꓹ ꓜꓳꓽ ꓡ ꓟ ꓥꓳ꓿ ꓖꓳ ꓡꓱ ꓥ ꓟꓲ ꓬꓲ ꓟꓶꓽ ꓠꓬ ꓣꓳ ꓠꓬ ꓧꓪꓸ ꓡꓰˍ ꓟ ꓔꓯ ꓑꓯꓹ ꓟꓶ ꓓꓴ ꓥꓳ ꓐꓰ ꓢꓲ ꓒꓽ ꓬꓰ-ꓢꓴ ꓙꓲ-ꓢꓴ ꓠꓬ ꓟꓸ ꓖꓶ ꓡ ꓟ ꓥ ꓡꓳ꓿ ꓖꓳ ꓡꓱ ꓥ ꓟ ꓪꓰ ꓤ ꓠꓬꓲ ꓤ ꓐꓴ ꓣꓳ ꓠꓬ ꓢꓲ ꓒꓽ ꓬꓰ-ꓢꓴ ꓙꓲ-ꓢꓴ ꓡꓰ ꓟꓸ ꓖꓶ ꓡ ꓟ ꓙꓬ ꓖꓴ ꓔꓯ ꓛꓳ ꓫꓱꓽ ꓢꓲ ꓠꓬꓲ ꓣꓳ ꓠꓯꓸꓼ ꓗꓪ ꓠꓴ ꓠꓲꓹ ꓙꓽ ꓗꓳ ꓠꓲꓹ ꓣꓱꓽ ꓢꓲ ꓠꓬꓲ ꓣꓳ ꓬꓰˍ ꓟ ꓟꓲꓽ ꓣꓳ ꓓꓴꓽ ꓙꓽˍ ꓟ ꓮꓽ ꓙꓵ ꓔꓯ ꓢꓲ ꓒꓽ ꓠꓯꓸꓼ ꓗꓪ ꓢꓲ ꓒꓽ ꓠꓲꓹ ꓒꓴˍ ꓟ ꓚꓱꓹ ꓔꓯ ꓣꓳ ꓬꓰ ꓠꓹ ꓟ ꓐꓱ ꓶ ꓢꓲ ꓒꓽ ꓬꓰ-ꓢꓴ ꓙꓲ-ꓢꓴ ꓠꓬ ꓟꓸ ꓖꓶ ꓡ ꓟ ꓥ ꓡꓳ꓿ ꓖꓳ ꓡꓱ ꓥ ꓟ ꓪꓴꓸ ꓠꓬꓲ ꓣꓳ ꓓꓴꓽ ꓙꓽ ꓥꓳꓽ ꓡꓰˍ ꓟ ꓣꓳ ꓓꓴꓽ ꓙꓽ ꓛꓰꓻ ꓡꓰˍ ꓟ ꓝꓴꓲ ꓮꓽ ꓙꓵ ꓔꓯ ꓓꓴꓽ ꓙꓽ ꓒꓳꓹ ꓡꓰ ꓡ ꓢꓲ ꓠꓬꓲ ꓪꓴ-ꓢ ꓠꓲꓹ ꓒꓴˍ ꓟ ꓙꓲ-ꓢꓴ ꓢꓲ ꓤ ꓒꓬꓱꓼ ꓡ ꓠꓹ ꓟ ꓐꓱ ꓶ ꓢꓯꓼ ꓕꓴ ꓙꓲ ꓡꓯ ꓐꓰ ꓮꓽ ꓙꓵ ꓢꓴ ꓔꓯ ꓢꓯꓼ ꓖꓶ ꓪꓽ ꓖꓶ ꓩꓴ ꓡ ꓥꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿